ꓬꓰ-ꓢꓴ ꓚ ꓟꓲꓽ ꓢ ꓕꓱ ꓕꓲ ꓕꓱ ꓔꓯ ꓠ ꓠꓹ ꓓꓴ ꓬꓰ ꓡꓯ꓿ ꓣꓳꓽ ꓡꓲ ꓢꓴ ꓥ ꓟ ꓢꓷꓸ ꓡꓰ ꓓꓴ ꓓꓽ ꓕꓲ ꓟ ꓠꓬ ꓫꓸ ꓒꓯꓸ ꓔ ꓟ ꓟꓽ ꓥ ꓠꓬ ꓙꓲꓻ ꓒꓶꓽ ꓔ ꓟ ꓐꓯ ꓟ ꓥ ꓐꓷ꓿ ꓟꓲ ꓠꓯ ꓗꓪ ꓞꓳ ꓫꓵꓽ ꓞꓳ ꓙꓰꓽ ꓮꓽ ꓟꓬꓹ ꓕꓱ ꓡꓰ ꓫꓸ ꓒꓯꓸ ꓔ ꓟ ꓙꓳ ꓐꓷ꓿ ꓖꓳ ꓡꓱ ꓥ ꓟꓲ ꓗꓶꓸ ꓙꓳ ꓕꓲ ꓟ ꓗꓪ ꓓꓰꓽ ꓤ ꓑꓸ ꓤ ꓐꓰ ꓤ ꓟꓶ ꓤ ꓕꓲ ꓪꓺꓼ ꓕꓲ ꓙꓵꓹ ꓗꓪ ꓕꓱ ꓡꓰ ꓟꓽ ꓧꓳꓸ ꓡꓰ ꓠ ꓓꓳꓽˍ ꓟ ꓠꓬ ꓣꓳꓽ ꓡꓲ ꓢꓴ ꓮꓽ ꓓꓲꓽ ꓢꓷꓸ ꓥ ꓐꓷ ꓥ꓿ ꓡꓳꓹ ꓟ ꓬꓲ ꓙꓲ ꓗꓪ ꓣꓳꓽ ꓠꓬ ꓚꓲ ꓒꓶꓽ ꓡꓰ ꓫꓸ ꓒꓯꓸ ꓔ ꓡꓳꓹ ꓬꓰ ꓪ꓿ ꓖꓳ ꓡꓱ ꓥ ꓟꓲ ꓮ ꓟꓶ ꓕꓲ ꓤꓶꓻ ꓗꓪ ꓠꓬ ꓢꓷꓸ ꓢꓶꓽ ꓣꓳꓽ ꓬꓰ ꓠꓲ ꓥ ꓟꓲ ꓫꓸ ꓒꓯꓸ ꓔ ꓙꓲ ꓥ꓿ ꓖꓳ ꓡꓱ ꓥ ꓟꓲ ꓣꓳꓽ ꓜ ꓟꓳ ꓔ ꓟ ꓠꓬ ꓦꓲ ꓢꓲ ꓒꓽ ꓢꓲ ꓦꓲ ꓢꓲ ꓟ ꓠꓬ ꓕꓲ ꓪꓺꓼ ꓓꓳ ꓟꓽ ꓓ ꓐꓰ ꓕꓱ ꓡꓰ ꓐꓯ ꓔ ꓐꓷ꓿ ꓕꓱ ꓡꓰ ꓦꓲ ꓢꓲ ꓒꓽ ꓢꓲ ꓦꓲ ꓢꓲ ꓟ ꓕꓲ ꓪꓺꓼ ꓓꓳ ꓕꓯ ꓠꓽ ꓦ ꓡꓲꓽ ꓧꓳ ꓓꓴ ꓟꓽ ꓥ ꓠꓬ ꓫꓵꓻ ꓫꓵꓽ ꓕꓱ ꓡꓰ ꓗ ꓡ ꓥ ꓐꓰ ꓗꓶꓸ ꓕꓲ ꓕꓲ ꓞꓲꓼ ꓗꓪ ꓕꓱ ꓡꓰ ꓙꓲ ꓡꓳꓹ ꓬꓰ ꓟ ꓔꓯ ꓡꓳꓸ ꓟꓳˍ ꓡꓳ꓿ ꓖꓳ ꓡꓱ ꓠꓬꓲ ꓫꓸ ꓑꓯꓸ ꓔ ꓕꓯ ꓠꓬ ꓦꓲ ꓢꓲ ꓒꓽ ꓢꓲ ꓦꓲ ꓢꓲ ꓟ ꓟꓽ ꓥ ꓠꓱꓸ ꓐꓯꓼ ꓢꓲ ꓠꓲ ꓕꓱ ꓡꓰ ꓔ ꓧꓳꓽ ꓓꓳ ꓫꓵꓽ ꓥ ꓐꓷ꓿ ꓠꓬꓲꓸ ꓠꓬꓲ ꓣꓳꓽ ꓡꓲ ꓢꓴ ꓠꓯꓸꓼ ꓗꓪ ꓖꓪꓽ ꓫꓵꓽ ꓖꓪꓽ ꓙꓰ ꓮꓽ ꓟꓬꓹ ꓕꓱ ꓡꓰ ꓙꓳˍ ꓐꓷ ꓥ꓿ ꓕꓲ ꓟꓵꓽ ꓡꓰ ꓕꓲ ꓟꓵꓽ ꓟꓽ ꓪꓽ ꓡꓯꓽ ꓧꓳ ꓟꓽ ꓫꓱꓹ ꓡꓯꓽ ꓧꓳ ꓐꓷ꓿ ꓖꓳ ꓟ ꓡꓰ ꓐꓰ ꓕꓲ ꓡꓰ ꓫꓸ ꓪ ꓥ ꓟꓲ ꓕꓲ ꓟꓵꓽ ꓡꓰ ꓕꓲ ꓟꓵꓽ ꓮꓸ ꓔꓲꓸ ꓤ ꓟꓽ ꓡꓯꓼ ꓪꓽ ꓡꓯꓽ ꓧꓳ ꓟꓽ ꓫꓱꓹ ꓡꓯꓽ ꓧꓳ ꓐꓷ꓿ ꓖꓪꓽ ꓫꓵꓽ ꓖꓪꓽ ꓙꓰ ꓟꓽ ꓪꓽ ꓡꓯꓽ ꓧꓳˍ ꓟ ꓡꓰ ꓐꓰ ꓕꓲ ꓡꓰ ꓛꓳ ꓔ ꓟ ꓡꓲꓽ ꓒꓰꓼ ꓗ ꓟꓲꓽ ꓗꓪ ꓥ ꓟꓲ ꓟꓽ ꓪꓽ ꓡꓯꓽ ꓧꓳ ꓫꓵꓽ ꓟꓽ ꓫꓱꓹ ꓡꓯꓽ ꓧꓳ ꓫꓵꓽ ꓮꓽ ꓟꓬꓹ ꓙꓳ ꓐꓷ꓿ ꓠꓬꓲꓸ ꓠꓬꓲ ꓟꓬ ꓟ ꓟꓵꓽ ꓗꓪ ꓛꓳꓽ ꓠꓬꓲ ꓠꓬ ꓖꓪꓽ ꓫꓵꓽ ꓖꓪꓽ ꓙꓰ ꓟꓽ ꓪꓽ ꓡꓯꓽ ꓧꓳ ꓫꓸ ꓕꓱ ꓟ ꓟꓽ ꓪꓽ ꓡꓯꓽ ꓧꓳ ꓛꓳ ꓔ ꓟ ꓡꓲꓽ ꓒꓰꓼ ꓗ ꓟꓲꓽ ꓟꓽ ꓪꓽ ꓡꓯꓽ ꓧꓳˍ ꓟ ꓔꓯ ꓛꓳꓽ ꓢꓲ ꓡꓲ ꓢꓴ ꓫꓵꓽ ꓫꓵꓽ ꓟ ꓕꓱ ꓡꓰ ꓙꓳˍ ꓥ ꓐꓰ ꓡꓲ ꓢꓴ ꓡꓲꓽ ꓒꓬꓽ ꓐꓰ ꓗ ꓟꓲꓽ ꓜꓴ ꓡꓰ ꓕꓱ ꓡꓰ ꓔꓶ ꓔ ꓐꓷ꓿ ꓟꓳꓻ ꓖꓳꓼ ꓡꓲ ꓢꓴ ꓠꓸ ꓚ ꓡꓲ ꓢꓴ ꓟꓽ ꓥ ꓠꓬ ꓕꓯꓸ ꓡꓲ ꓢꓴ ꓔ ꓬꓰ ꓡꓲ ꓢꓴ ꓡꓽ ꓫꓴꓽ ꓡꓲ ꓢꓴ ꓟꓶꓽ ꓙꓲ ꓠꓽ ꓡꓲ ꓢꓴ ꓐꓳꓽ ꓟꓳ ꓡꓲ ꓢꓴ ꓑꓴ ꓔ ꓪꓴ ꓗꓽ ꓟꓽ ꓓꓲ ꓡꓲ ꓢꓴ ꓕꓱ ꓡꓰ ꓫꓵꓽ ꓫꓵꓽ ꓙꓳˍ ꓥ ꓐꓰ ꓢꓳꓼ ꓔ ꓐꓷ꓿ ꓖꓳ ꓡꓱ ꓥ ꓟꓲ ꓕꓱ ꓕꓲ ꓘꓴꓸ ꓗꓪ ꓟꓽ ꓢꓳꓼ ꓪ ꓡꓰˍ ꓟ ꓫꓵꓽ ꓥ ꓟꓲ ꓙꓳ ꓔꓯ ꓥꓳꓽ ꓐꓯˍ ꓠꓬ ꓗꓳꓽ ꓡꓳꓽ ꓡꓲ ꓢꓴ ꓢꓲꓽ ꓓꓳꓸ ꓡꓲ ꓢꓴ ꓐꓰ ꓕꓱ ꓡꓰ ꓖꓳ ꓟ ꓡꓰ ꓟꓽ ꓞꓲ ꓧꓶꓽ ꓟꓵꓽ ꓗꓪ ꓥ ꓟꓲ ꓡꓲ ꓢꓴ ꓕꓲ ꓟꓵꓽ ꓡꓰ ꓕꓲ ꓟꓵꓽ ꓟꓽ ꓪꓽ ꓡꓯꓽ ꓧꓳ ꓟꓽ ꓫꓱꓹ ꓡꓯꓽ ꓧꓳˍ ꓟ ꓮꓽ ꓟꓬꓹ ꓫꓵꓽ ꓕꓱ ꓡꓰ ꓙꓳˍ ꓟ ꓔꓯ ꓣꓳꓽ ꓡꓳꓸ ꓟꓳˍ ꓡꓳ꓿ ꓡꓲ ꓢꓴ ꓫꓵꓽ ꓠꓯꓸꓼ ꓗꓪ ꓛꓰꓹ ꓥꓳꓽ ꓛꓰꓹ ꓔ ꓟ ꓖꓪ ꓛꓲ ꓛꓲ ꓔ ꓟ ꓖꓪ ꓘꓰꓻ ꓘꓰꓻ ꓔ ꓟ ꓕꓱꓼ ꓔ ꓟ ꓕꓱ ꓡꓰ ꓕꓲ ꓟꓵꓽ ꓡꓰ ꓕꓲ ꓟꓵꓽ ꓟꓽ ꓪꓽ ꓡꓯꓽ ꓧꓳ ꓟꓽ ꓫꓱꓹ ꓡꓯꓽ ꓧꓳ ꓐꓷ꓿ ꓟꓶ ꓫꓵꓽ ꓟꓶ ꓙꓰꓽ ꓥ ꓟꓲ ꓕꓲ ꓟꓵꓽ ꓡꓰ ꓕꓲ ꓟꓵꓽ ꓟꓽ ꓪꓽ ꓡꓯꓽ ꓧꓳ ꓟꓽ ꓫꓱꓹ ꓡꓯꓽ ꓧꓳ꓿ ꓖꓳ ꓡꓱ ꓥ ꓟꓲ ꓟꓬꓽ ꓠꓬꓲ ꓠꓬ ꓣꓳꓽ ꓡꓲ ꓢꓴ ꓠꓯꓸꓼ ꓗꓪ ꓜꓳꓽˍ ꓟ ꓠꓬ ꓛꓲ ꓐꓶ ꓦꓲꓸ ꓦꓯꓼ ꓙꓱꓽ ꓡꓱꓽ ꓔꓲꓳ ꓟ ꓛꓲ ꓛꓴꓽ ꓟ ꓖꓳ ꓕꓱ ꓡꓱ ꓫꓵꓽ ꓔꓯ ꓜꓳꓽˍ ꓟ ꓔꓯ ꓡꓳꓸ ꓟꓳˍ ꓡꓳ꓿ ꓕꓲ ꓐꓱ ꓛꓲ ꓐꓶ ꓠꓬ ꓬꓲ ꓚꓵ ꓚ ꓡꓲ ꓚꓱꓹ ꓗꓷ ꓔ ꓐꓷ꓿ ꓕꓲ ꓐꓱ ꓚ ꓐꓶ ꓠꓬ ꓬꓲ ꓚꓵ ꓚ ꓢ ꓚꓱꓹ ꓗꓷ ꓔ ꓐꓷ꓿ ꓡꓲ ꓢꓴ ꓛꓲ ꓐꓶ ꓠꓯꓸꓼ ꓗꓪ ꓠꓬ ꓠꓱꓸ ꓐꓯꓼ ꓛꓲ ꓐꓶ ꓗꓲ ꓔ ꓡꓰ ꓐꓰ ꓬꓲ ꓢꓯꓼ ꓔꓯ ꓚꓬꓹ ꓓꓴ ꓬꓲ ꓕꓲ ꓬꓲ ꓕꓲ ꓬꓰ ꓦ ꓟ ꓟꓽ ꓙꓳ ꓐꓷ꓿ ꓠꓲꓹ ꓟ ꓗꓪ ꓐꓰ ꓚꓬꓹ ꓢꓲ ꓛꓲꓽ ꓔ ꓟ ꓥ ꓡꓳ꓿ ꓬꓲꓼ ꓤ ꓠꓬꓲ ꓤ ꓐꓴ ꓛꓲ ꓡ ꓟ ꓬꓲ ꓙꓲ ꓗꓪ ꓡꓲ ꓢꓴ ꓚ ꓟꓲꓽ ꓡꓲ ꓕꓱ ꓐꓯˍ ꓟ ꓔꓯ ꓣꓳꓽ ꓠ ꓠꓹ ꓓꓴ ꓬꓰ ꓡꓯ꓿